ꓠꓬꓲ ꓟꓲ ꓕꓱ ꓕꓲ ꓙꓵꓹ ꓗꓪ ꓬꓰ-ꓢꓴˍ ꓐꓰ ꓧꓳꓹ ꓡꓰ ꓟꓽ ꓐ ꓡ ꓟ ꓮ ꓡꓲ ꓫꓵꓽ ꓙꓳˍ ꓟ ꓗꓪ ꓐꓰ ꓥ ꓠꓬ ꓕꓱ ꓡꓱ ꓬꓰ ꓕꓯ ꓬꓰ-ꓢꓴˍ ꓐꓰ ꓧꓳꓹ ꓡꓰ ꓟꓽ ꓠꓸ ꓟ ꓮ ꓟꓬ ꓫꓵꓽ ꓥ ꓟ ꓗꓪ ꓐꓰ ꓙꓻ ꓡꓯꓽ ꓘꓳ ꓓꓴ ꓓꓵꓽ ꓙ ꓠꓬꓲˍ ꓥꓳ꓿ ꓬꓲ ꓪꓴꓸ ꓕꓲ ꓟ ꓟꓽ ꓓꓵꓽ ꓙ ꓒꓳꓹ ꓬꓲꓼ ꓡ ꓢꓴ ꓔꓯ ꓠꓬ ꓬꓰ-ꓢꓴ ꓪꓽ ꓠꓲꓹ ꓟꓽ ꓫꓵ ꓧꓳꓹ ꓠꓲꓹ ꓟꓽ ꓫꓵ ꓐꓰ ꓐꓯ ꓠꓲꓹ ꓫꓸ ꓡꓳ꓿ ꓟ-ꓕꓲ 11 ꓕꓱ 20꓾ 24 ꓝꓲ꓾ 11 ꓕꓱ 20꓾ ꓬꓰ-ꓢꓴ ꓡꓰ ꓪꓽ ꓠꓬꓲˍ ꓟ ꓟꓬꓱꓽ ꓟꓬꓽ ꓠꓬꓲ ꓬꓰ ꓗꓷ ꓟ ꓡꓳ ꓒꓱ ꓗꓪ ꓔꓬ ꓢꓴ ꓐꓴ ꓟꓽ ꓓꓵꓽ ꓙ ꓒꓳꓹ ꓬꓲꓼ ꓡ ꓠꓬꓲ ꓬꓲ ꓪꓽ ꓬꓲ ꓡꓰ ꓬꓲ ꓪꓽ ꓔꓯ ꓕꓼ ꓢꓲ ꓕꓱ ꓡꓱ ꓐꓯˍ ꓡꓳ꓿ ꓗꓷ-ꓡ-ꓢꓴꓳ꓾ ꓠꓴ ꓠꓽ ꓫꓸ ꓙꓵˍ ꓥꓳ꓿ ꓐꓱ-ꓢꓰ-ꓓꓽꓳ꓾ ꓠꓴ ꓠꓽ ꓫꓸ ꓙꓵˍ ꓥꓳ꓿ ꓮ ꓡꓲꓳ ꓐꓯ ꓠꓬ ꓠꓴ ꓗꓳꓸ ꓡꓳ ꓗꓪ ꓬꓰ ꓗꓷ ꓟ ꓪꓽ ꓠꓬꓲˍ ꓟ ꓟꓬꓱꓽ ꓖꓳ ꓟꓬ ꓟ ꓕꓲ-ꓬ ꓐꓰ ꓢꓲ-ꓓꓳ ꓗꓪ ꓬꓰ ꓐꓷˍ ꓠꓬ ꓬꓲ ꓪꓽ ꓠꓬ ꓓꓸ ꓖꓶ ꓟꓶ ꓪꓸ ꓠꓬꓲ ꓘꓴꓽ ꓦ ꓗꓪ ꓠꓬꓲꓸ ꓠꓸ ꓠꓬꓲ ꓐꓰ ꓒꓳꓹ ꓬꓲꓼ ꓡ ꓡꓳ ꓫꓵꓽ ꓥ ꓡꓳ꓿ ꓠꓴ ꓪꓽ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓪꓽ ꓔꓯ ꓗꓷ ꓡꓰ ꓠꓯꓹ ꓟ ꓠꓬ ꓕꓲ-ꓬ ꓐꓰ ꓢꓲ-ꓓꓳ ꓢꓴ ꓔꓯ ꓗꓷ ꓡꓰˍ ꓟ ꓢꓲ ꓟꓽ ꓞꓲ ꓡꓲꓽˍ ꓡꓳ꓿ ꓘꓹ ꓒꓵꓽ ꓠꓴ ꓠꓴ ꓔꓯ ꓠꓬ ꓟꓴꓽ ꓗꓪ ꓟꓴ ꓛꓲ ꓓꓳꓹ ꓟꓴˍ ꓥꓳ ꓓꓵꓽ ꓙˍ ꓡ꓿ ꓟꓽ ꓥ꓾ ꓠꓴ ꓠꓽ ꓟꓸ ꓟꓲ ꓟꓵꓽ ꓗꓪ ꓬꓯꓼ ꓙꓰˍ ꓥꓳ꓿ ꓮ ꓡꓲꓳ ꓐꓯ ꓠꓬ ꓠꓴ ꓗꓳꓸ ꓡꓳ ꓗꓪ ꓬꓰ ꓗꓷ ꓟ ꓪꓽ ꓠꓬꓲˍ ꓟ ꓟꓬꓱꓽ ꓖꓳ ꓟꓬ ꓟ ꓔꓯ ꓢꓳ-ꓓꓳ-ꓟ ꓐꓰ ꓳ-ꓟꓷ-ꓡ ꓗꓪ ꓬꓰ ꓐꓷˍ ꓠꓬ ꓢꓳ-ꓓꓳ-ꓟ ꓠꓽ ꓠꓬꓲꓸ ꓠꓬꓲ ꓗꓪ ꓛꓲ ꓙꓳ ꓞꓹ ꓡꓳ ꓫꓵꓽ ꓥ ꓡꓳ꓿ ꓠꓴ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓔꓯ ꓗꓷ ꓡꓰ ꓠꓹ ꓟ ꓠꓬ ꓢꓳ-ꓓꓳ-ꓟ ꓔꓯ ꓗꓷ ꓡꓰˍ ꓟ ꓢꓲ ꓟꓽ ꓞꓲ ꓡꓲꓽˍ ꓥꓳ꓿ ꓠꓬꓲꓸ ꓟꓲ ꓕꓱ ꓗꓪ ꓬꓰ-ꓢꓴ ꓡꓰ ꓐꓯ ꓠꓲꓹ ꓫꓵˍ ꓟ ꓬꓰ-ꓢꓴ ꓬꓲ ꓟꓽ ꓗꓹ ꓛꓲˍ ꓟ ꓟꓽ ꓪꓽˍ ꓟ ꓠꓲꓹ ꓟ ꓕꓱ ꓟ ꓠꓬ ꓘꓹ ꓒꓵꓽ ꓠꓴ ꓗꓳ-ꓡ-ꓢꓷ ꓐꓱ-ꓢꓰ-ꓓ ꓳꓸ ꓟ ꓠꓬ ꓬꓰ-ꓢꓴ ꓬꓲ ꓑ ꓕꓲ ꓑ ꓠꓶꓽ ꓗꓪ ꓔꓬ ꓢꓴ ꓞꓳ ꓘꓹ ꓥ ꓪ ꓐꓶꓸ ꓓꓴ ꓮ ꓡꓲ ꓗꓪ ꓓꓵꓽ ꓙ ꓟꓶ ꓓꓴ ꓢꓷꓸ ꓡꓰ ꓓꓴ ꓟꓽ ꓬꓰˍ ꓥ ꓟꓲ ꓖꓳ ꓟ ꓗꓪ ꓟꓬꓽ ꓠꓬꓲ ꓬꓲꓼ ꓫꓵꓽ ꓶꓼ ꓓꓳ ꓫꓱꓹ ꓓꓳ ꓚˍ ꓥ ꓟꓲ ꓠꓻ ꓫꓬꓹ ꓖꓶˍ ꓥ ꓟꓲ ꓖꓳ ꓗꓪ ꓮꓽ ꓘꓶꓸ ꓬꓰ ꓗꓷ ꓟ ꓔꓯ ꓟꓳꓸ ꓕꓱ ꓡꓱ ꓢꓷꓸ ꓪ ꓓꓻ꓿ ꓖꓳ ꓡꓱ ꓥ ꓟꓲ ꓘꓹ ꓒꓵꓽ ꓠꓴ ꓢꓴ ꓠꓽ ꓬꓰ-ꓢꓴ ꓔꓯ ꓘꓳ ꓣꓴ ꓠꓹ ꓟ ꓟꓽ ꓢꓯꓼ ꓕꓵꓼ ꓡ꓿ ꓗꓳ-ꓡ-ꓢꓷ ꓢꓴ ꓥ ꓟꓲ ꓖꓳ ꓡꓱ ꓥꓳ꓾ ꓐꓱ-ꓢꓰ-ꓓ ꓢꓴˍ ꓟꓲ ꓖꓳ ꓡꓱ ꓥꓳ꓿ ꓮꓸ ꓫꓵ ꓪꓴꓸ ꓠꓬꓲ ꓬꓲ ꓪꓽ ꓕꓲ ꓟꓵꓽ ꓗꓪ ꓪꓴꓽ ꓡ ꓢꓴ ꓥ ꓠꓬꓲ ꓟ-ꓡꓲ ꓤ ꓥ ꓬꓳ-ꓢꓷ ꓤ ꓥ ꓕꓲ ꓫꓵꓽ ꓮꓸ ꓫꓵ ꓪꓴ-ꓢ ꓤ ꓒꓬꓱꓼ ꓡ ꓠꓸ ꓢꓲ ꓡ ꓐꓰ ꓬꓲ ꓪꓽ ꓕꓱ ꓡꓱ ꓓꓵꓽ ꓙꓽ ꓢꓲ ꓠꓬꓲ ꓬꓲ ꓪꓽ ꓟꓳꓻ ꓚꓳ ꓤ ꓠꓱ ꓔ ꓕꓽ ꓡꓰ ꓪꓴꓽ ꓡ ꓚꓳ ꓢꓷꓸ ꓚꓳˍ ꓟ ꓑꓶꓸ ꓓꓴ ꓬꓰ-ꓢꓴ ꓔꓯ ꓘꓳ ꓣꓴ ꓠꓲꓹ ꓟꓽ ꓫꓵ꓿ ꓬꓰ-ꓢꓴ ꓟꓸ ꓘꓶꓽ ꓔꓯ ꓬꓲ ꓪꓽ ꓠꓯꓸꓼ ꓗꓪ ꓟꓽ ꓓꓵꓽ ꓡꓰ ꓒꓳꓹ ꓡ ꓟꓽ ꓐ ꓡ꓾ ꓠꓲꓹ ꓟ ꓡꓶꓸ ꓟꓽ ꓐ ꓡ꓿ ꓖꓳ ꓡꓱ ꓥ ꓟ ꓑꓶꓸ ꓓꓴ ꓬꓰ-ꓢꓴ ꓡꓰ ꓕꓻ ꓟ ꓠꓬ ꓗꓳ-ꓡ-ꓢꓲꓳ ꓠꓴ ꓫꓸ ꓙꓵˍ ꓥꓳ꓾ ꓐꓱ-ꓢꓰ-ꓓꓽꓳ ꓠꓴ ꓫꓸ ꓙꓵˍ ꓥꓳ ꓐꓰ ꓔꓲꓹ ꓔꓲꓸˍ ꓡꓰ ꓕꓱ ꓡꓱ ꓐꓯˍ ꓟ ꓢꓳ-ꓓꓳ-ꓟ ꓡꓳ ꓒꓱ ꓔꓯ ꓗꓷ ꓡꓰˍ ꓟ ꓠꓬ ꓡꓳꓹ ꓢꓲꓽ ꓡꓳ꓾ ꓠꓴ ꓔꓯ ꓗꓷ ꓡꓰˍ ꓟ ꓠꓬ ꓪ ꓜꓲ ꓠꓻ ꓡꓰˍ ꓥꓳ꓿ ꓕꓲ ꓬꓰ ꓐꓰ ꓢꓲ ꓓꓳ ꓢꓴ ꓠꓬ ꓐꓶꓽ ꓞꓳ ꓥ ꓪ꓿ ꓕꓲ ꓬꓰ ꓐꓰ ꓢꓲ ꓓꓳ ꓢꓴ ꓔꓯ ꓗꓷ ꓡꓰˍ ꓟ ꓠꓬ ꓡꓳ ꓡꓳ ꓤ ꓥ꓿ ꓠꓬꓲꓸ ꓟꓲ ꓠꓴ ꓪꓽ ꓠꓬ ꓡꓲꓽ ꓡꓲꓽ ꓡꓰ ꓟꓶ ꓡꓰˍ ꓥꓳ ꓐꓰ ꓬꓰ-ꓢꓴ ꓕꓱ ꓡꓱ ꓐꓯ ꓐꓷˍ꓿ ꓕꓱ ꓟ ꓠꓬ ꓮꓸ ꓫꓵ ꓪꓴꓸ ꓠꓬꓲ ꓥ ꓐꓯ ꓕꓯ ꓑ ꓙꓽ ꓡꓰˍ ꓥ ꓟꓲ꓾ ꓢꓷꓸ ꓡꓰˍ ꓥ ꓟꓲ꓾ ꓬꓲ ꓪꓽ ꓠꓲꓹ ꓟ ꓠꓯꓸꓼ ꓗꓪ ꓟꓽ ꓧꓪꓸ ꓛꓲꓽ ꓡ ꓟ ꓑꓶꓸ ꓓꓴ꓾ ꓓꓵꓽ ꓙꓽ ꓟꓽ ꓒꓳꓹ ꓬꓲꓼ ꓡ ꓟ ꓑꓶꓸ ꓓꓴ꓾ ꓠꓲꓹ ꓟ ꓟꓽ ꓡꓶꓸ ꓟ ꓑꓶꓸ ꓓꓴ꓾ ꓬꓰ-ꓢꓴ ꓠꓬ ꓬꓲ ꓪꓽ ꓔꓯ ꓪꓽ ꓠꓲꓹ ꓟꓽ ꓫꓵ ꓟꓽ ꓪꓽˍ ꓟ ꓑꓶꓸ ꓓꓴ ꓕꓼ ꓩꓴ ꓡ ꓪ꓿ ꓕꓽˍ ꓕꓯ ꓠꓬ ꓫꓸ ꓙꓵˍ ꓥꓳ꓿ ꓠꓴ ꓪꓽ ꓠꓬ ꓕꓲ ꓬꓰ ꓐꓰ ꓢꓲ ꓓꓳ ꓢꓲ ꓟꓽ ꓞꓲ ꓫꓸ ꓙꓵˍ ꓥꓳ꓿ ꓢꓳ-ꓓꓳ-ꓟ ꓢꓲ ꓟꓽ ꓞꓲ ꓫꓸ ꓙꓵˍ ꓥꓳ ꓐꓰ ꓐꓯ ꓓꓳ ꓡ ꓟ ꓠꓬ ꓓꓵꓽ ꓙꓽ ꓒꓳꓹ ꓬꓲꓼ ꓡ ꓟ ꓠꓲꓹ ꓟ ꓟꓽ ꓙꓳ ꓢꓴ ꓔꓯ ꓕꓱ ꓡꓱ ꓐꓯ ꓐꓷ꓿ ꓠꓬꓲꓽ ꓟ ꓕꓲ ꓟ꓾ ꓠꓬꓲꓽ ꓟ ꓕꓲ ꓟ ꓗꓪ ꓐꓯ ꓠꓬ ꓠꓲꓹ ꓟ ꓠꓬꓲꓽ ꓔꓱꓹ ꓣꓱꓽ ꓢꓴ ꓔꓯ ꓬꓰ-ꓢꓴ ꓪꓽ ꓠꓲꓹ ꓟꓽ ꓫꓵ ꓐꓰ ꓐꓯ ꓠꓲꓹ ꓫꓸ ꓡꓳ꓿ ꓕꓲ ꓗꓪ ꓟ-ꓕꓲ 2 ꓕꓱ 19 ꓝꓲꓸ 21 ꓝꓲꓸ ꓠꓯꓸꓼ ꓗꓪ꓾ ꓟ-ꓕꓲ 2 ꓕꓱ 19 ꓝꓲꓸ ꓗꓪ ꓕꓱ ꓡꓱ ꓐꓳ ꓔ ꓡꓳ꓿ ꓩꓴ-ꓡꓲ-ꓫꓲ ꓗꓸ ꓠꓯꓸ ꓬꓲ-ꓙꓲ ꓟꓵꓽ ꓗꓪ ꓢꓲ ꓒꓽ ꓬꓲ ꓝꓲ ꓓꓴ ꓕꓲ ꓣꓳ ꓬꓳ-ꓢꓷ ꓬꓲꓼ ꓟꓬ ꓧꓪꓽ ꓗꓪ ꓟꓳꓸ ꓖꓶ ꓡ ꓢꓲ ꓔꓴ ꓤ ꓠꓱ ꓤ ꓐꓰ ꓬꓲ ꓟꓽ ꓟ ꓔꓯ ꓧꓳꓽ ꓔ ꓢꓲ ꓬꓲ-ꓢꓷ-ꓡꓰ ꓟꓵꓽ ꓗꓪ ꓙꓰ꓿ ꓮ ꓡꓲꓳ ꓐꓯ ꓠꓬ ꓤ ꓠꓱ ꓤ ꓔꓯ ꓢꓰꓼ ꓠꓲꓹ ꓫꓵ ꓢꓴ ꓠꓽ ꓫꓵꓻꓳ ꓐꓯˍ ꓡꓳ꓿ ꓮ ꓠꓱ ꓗꓪ ꓟ ꓪ ꓔꓲ ꓩꓴ ꓡꓰ ꓕꓱ ꓟ ꓠꓬ ꓢꓷꓸ ꓠꓲꓹ ꓙꓳ ꓒ ꓐꓴ ꓐꓶꓽ ꓓꓳ ꓟꓵꓽ ꓗꓪ ꓐꓰ ꓕꓲ ꓘꓶꓸ ꓢꓯꓼ ꓕꓵꓼ ꓢꓲ ꓠꓲ ꓡ ꓩꓴ ꓡ ꓟ ꓤ ꓟꓶ ꓠꓬꓲ ꓠꓯꓸꓼ ꓗꓪ ꓬꓲ ꓠꓬ ꓙꓱ-ꓣꓴ-ꓢ-ꓡꓱ ꓗꓪ ꓔꓬ ꓢꓲ ꓙꓱ-ꓣꓴ-ꓢ-ꓡꓱ ꓐꓰ ꓐꓱ-ꓡꓱ-ꓦꓱ ꓠꓬ ꓮ ꓡꓲ ꓶꓻ ꓡꓰ ꓟꓽ ꓦ ꓟ ꓗꓪ ꓮ ꓡꓲ ꓔ ꓥ ꓐꓯ ꓕꓯ ꓠꓯ ꓠꓲ ꓮ ꓡꓲ ꓐꓯˍ ꓐꓯ ꓕꓯ ꓢꓷꓸ ꓠꓲꓹ ꓙꓳ ꓒ ꓐꓴ ꓠꓴ ꓪꓽ ꓙꓰ ꓐꓱ-ꓡꓱ-ꓦꓱ ꓗꓪ ꓥꓳ꓿ ꓳꓸ ꓟ ꓡꓰ ꓕꓳ ꓶ ꓐꓳ ꓒ ꓐꓴ ꓠꓲ ꓟꓷꓽ ꓠꓷꓹ ꓝꓸ ꓕꓳ ꓶ ꓮ ꓡꓲ ꓗꓪ ꓓꓻ ꓐꓯ ꓕꓯ ꓠꓯ ꓠꓲ ꓟꓲ ꓘꓶꓽ ꓕꓳ ꓶ 5 ꓕꓱ 2 ꓝꓲꓸ ꓟ ꓧꓪ ꓟꓳꓻ ꓡ ꓢꓲ ꓠꓲ ꓐꓱ-ꓡꓱ-ꓦꓱ ꓯ-ꓩꓴ-ꓕ ꓳ ꓠꓴ ꓠꓬ ꓬꓴ-ꓓ ꓔꓯ ꓙꓵꓽ ꓢꓴ ꓗꓳꓸ ꓡꓳ ꓗꓪ ꓬꓴ-ꓓꓰ ꓟ ꓟꓽ ꓥ꓾ ꓠꓴ ꓗꓪ ꓐꓰ ꓙꓵꓽ ꓢꓲꓽ ꓒ ꓕꓲ ꓣꓳ ꓓꓳ ꓡ ꓥꓳ ꓐꓰ ꓐꓯˍ ꓟ ꓧꓪ ꓟꓳꓻ ꓕꓽ ꓕꓱ ꓐꓱ-ꓡꓱ-ꓦꓱ ꓗꓪ ꓥ ꓐꓷ ꓐꓰ ꓢꓷꓸ ꓡꓰꓳ꓿ ꓩꓴ-ꓡꓲ ꓐꓯ ꓖꓶˍ ꓟ ꓠꓬ ꓠꓴ ꓪꓽ ꓬꓲ ꓔꓯ ꓪꓴꓸ ꓓꓵ ꓕꓵꓼ ꓙꓱ ꓬꓲꓼ ꓡꓯ꓾ ꓥꓪ ꓔꓯ ꓖꓶ ꓐꓯ ꓖꓶ ꓡꓯ꓾ ꓥꓪ ꓖꓶ ꓬꓲ ꓔꓯ ꓪꓴꓸ ꓓꓵ ꓕꓵꓼˍ ꓥꓳ ꓐꓰ ꓬꓲ ꓫꓸ ꓪ ꓕꓱ ꓢꓯꓼ ꓕꓱ ꓟ ꓠꓬ ꓬꓰ-ꓢꓴ ꓔꓯ ꓪꓴꓸ ꓓꓵ ꓕꓵꓼ ꓠꓹ ꓟ ꓠꓲꓹ ꓟ ꓢꓯꓼ ꓓꓳꓻˍ ꓓꓴ ꓟ ꓥ ꓪ꓿ ꓖꓳ ꓡꓱ ꓥ ꓟꓲ ꓬꓲ ꓘꓴꓽ ꓠꓯꓸ ꓠꓯꓸ ꓗꓪ ꓐꓰ ꓚꓴꓽ ꓬꓲꓹ ꓓꓶꓽ ꓔ ꓟ ꓠꓬ ꓬꓰ-ꓢꓴ ꓔꓯ ꓢꓰꓼ ꓠꓹ ꓟ ꓚꓴꓽ ꓬꓲꓹ ꓓꓶꓽ ꓔ꓿ ꓬꓰ-ꓢꓴ ꓔꓯ ꓢꓰꓼ ꓠꓹ ꓟ ꓚꓴꓽ ꓬꓲꓹ ꓓꓶꓽ ꓔ ꓟ ꓑꓶꓸ ꓓꓴ ꓢꓷꓸ ꓠꓲꓹ ꓙꓳ ꓒ ꓐꓴ ꓬꓲꓼ ꓙꓰ ꓗꓷ ꓗꓸ ꓠꓯꓸ ꓠꓬꓲꓽ ꓘꓳꓼ ꓟ ꓮꓸ ꓐꓲ ꓤ ꓮꓽ ꓙꓵ ꓔꓯ ꓢꓰꓼ ꓗꓷꓳ ꓐꓰ ꓣꓳ ꓢꓷꓸ ꓓꓴ ꓟ ꓥ ꓪ꓿ ꓬꓰ-ꓢꓴ ꓠꓬ ꓟꓴꓽ ꓗꓪ ꓝꓲ ꓓꓴ ꓡꓰ ꓬꓳ-ꓢꓷ ꓔꓯ ꓐꓯ ꓖꓶ ꓢꓲ ꓠꓬꓲ ꓬꓲ-ꓙꓲ ꓟꓵꓽ ꓗꓪ ꓛꓰꓹ ꓑꓬ ꓬꓰ ꓪ꓿ ꓚꓪ ꓙꓰ ꓢꓲ ꓠꓬꓲ ꓩꓴ-ꓡꓲ ꓔꓯ ꓠꓬ ꓟꓳꓻ ꓡꓰ ꓟꓽ ꓟꓳꓻ꓾ ꓩꓴ-ꓡꓲˍ ꓟꓲ ꓬꓰ-ꓢꓴ ꓔꓯ ꓟꓽ ꓟꓳꓻ꓾ ꓬꓰ-ꓢꓴˍ ꓟꓲ ꓩꓴ-ꓡꓲ ꓔꓯ ꓟꓽ ꓟꓳꓻ꓿ ꓬꓲ ꓖꓳ ꓡꓱ ꓫꓵꓻ ꓗꓷ ꓡꓰ ꓕꓯ ꓢꓲ ꓠꓬꓲ ꓬꓲ-ꓙꓲ ꓟꓵꓽ ꓗꓪ ꓐꓰ ꓡꓽ ꓡ ꓢꓲ ꓠꓬꓲ ꓠ-ꓢ-ꓡꓱ ꓗꓪ ꓔꓬ ꓬꓰ ꓓꓴ ꓟ ꓥ ꓡꓳ ꓐꓰ ꓢꓷ ꓪ ꓓꓻ ꓡꓳ꓿ ꓕꓱ ꓟ ꓮꓸ ꓫꓵ ꓪꓴꓸ ꓠꓬꓲ ꓥ꓿ ꓠꓲꓹ ꓟ ꓠꓬꓲꓽ ꓔꓱꓹ ꓙꓳ ꓢꓴˍ ꓐꓰ ꓬꓰ-ꓢꓴ ꓠꓬ ꓪꓽ ꓠꓲꓹ ꓟꓽ ꓫꓵ꓾ ꓜꓲꓻ ꓠꓲꓹ ꓟꓽ ꓫꓵ꓾ ꓕꓲ ꓛꓳꓺ ꓔꓬ ꓠꓲꓹ ꓟꓽ ꓫꓵ꓿ ꓩꓴ-ꓡꓲ ꓠꓬ ꓠꓲꓹ ꓟ ꓠꓬꓲꓽ ꓔꓱꓹ ꓙꓳˍ ꓟ ꓑꓶꓸ ꓓꓴ ꓩꓴ-ꓡꓲ ꓔꓯ ꓐꓰ ꓙꓲ ꓖꓰ ꓢꓲ ꓠꓲ ꓬꓲ-ꓙꓲ ꓟꓵꓽ ꓗꓪ ꓫꓵꓻ ꓕꓲ ꓠꓬꓲ ꓗꓪ ꓛꓲ ꓖꓳ ꓗꓪ ꓔꓬ ꓢꓲ ꓫꓵꓻ ꓗꓷ ꓡꓰꓳ ꓐꓯ ꓕꓽ ꓢꓲ ꓠꓲ ꓚꓱꓹ ꓬꓲꓼ ꓡ ꓓꓴ ꓟ ꓥ ꓐꓷˍ꓿ ꓖꓳ ꓟ ꓡꓰ ꓐꓰ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓥ ꓟꓲ ꓚꓵ ꓚꓵ ꓬꓰ-ꓢꓴ ꓬꓲ ꓠꓲꓹ ꓒꓴˍ ꓟ ꓤ ꓠꓱ ꓐꓴ ꓪꓴ-ꓢ ꓤ ꓠꓱ ꓠꓽ ꓮꓸ ꓫꓵ ꓗꓪ ꓥ ꓟꓲ ꓠꓲꓹ ꓟ ꓕꓲ ꓔꓱꓹˍ ꓟ ꓕꓲ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥꓳ꓿ ꓟ-ꓕꓲ-ꓕꓳ ꓶ 5 ꓕꓱ 37 ꓝꓲꓸ ꓗꓪ ꓕꓱ ꓡꓱ ꓐꓳ ꓔ ꓡꓳ꓿ ꓬꓰ-ꓢꓴ ꓡꓰ ꓐꓯ ꓖꓶˍ ꓟ ꓠꓴ ꓪꓽ ꓠꓬ ꓥ ꓠꓬ ꓥ ꓡꓳ꓾ ꓟꓽ ꓥ ꓠꓬ ꓟꓽ ꓥ ꓐꓯ꓿ ꓕꓱ ꓟ ꓕꓯꓽ ꓢꓲ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓔꓯ ꓐꓰ ꓡꓻˍ ꓟ ꓥ ꓡꓳ꓿ ꓬꓲ ꓖꓳ ꓡꓱ ꓐꓳ ꓔ ꓡꓳ꓿ ꓠꓲꓹ ꓟ ꓠꓬ ꓕꓲ ꓔꓱꓹˍ ꓬꓰ ꓬꓲ ꓖꓳꓼ ꓬꓲ ꓧꓶꓸ ꓠꓲꓹ ꓖꓳꓼ ꓢꓲꓽ ꓖꓳˍ ꓟ ꓠꓲꓹ ꓟ ꓙꓳ ꓢꓴ ꓔꓯ ꓬꓰ-ꓢꓴ ꓬꓲ ꓪꓽ ꓠꓲꓹ ꓟꓽ ꓫꓵ꓾ ꓔ ꓠꓲꓹ ꓟꓽ ꓫꓵ꓾ ꓬꓰ-ꓢꓴˍ ꓐꓰ ꓧꓳꓹ ꓡꓰ ꓟꓽ ꓓ꓿ ꓢ ꓘꓶꓽ ꓕꓲ ꓘꓶꓽ ꓪꓴ-ꓢ ꓐꓯ ꓘꓶ ꓔꓯ ꓣꓴ ꓢꓴ ꓔ ꓢꓴ ꓔꓯ ꓬꓰ-ꓢꓴ ꓟꓽ ꓧꓳ꓿ ꓟ-ꓕꓲ 15 ꓕꓱ 5 ꓝꓲꓸ ꓗꓪ꓾ ꓟ-ꓕꓲ 15 ꓕꓱ 5 ꓝꓲꓸ 4 ꓝꓲꓸ ꓗꓪ ꓐꓰ ꓵˍ ꓥꓳ꓿ ꓮ ꓡꓲꓳ ꓐꓯ ꓠꓬ ꓪꓴ-ꓢ ꓡꓰ ꓐꓹ ꓐ ꓟꓹ ꓟ ꓔꓯ ꓒꓵꓽ ꓐꓯ ꓔ ꓡꓳ꓿ ꓝꓮꓲ ꓠꓬ ꓐꓹ ꓐ ꓟꓹ ꓟ ꓔꓯ ꓙꓱꓽ ꓢꓴ ꓔꓯ ꓠꓽ ꓚꓵ ꓚꓵ ꓫꓵꓻ ꓝꓲ ꓠ ꓗꓹ ꓡꓳ ꓐꓯ ꓔ ꓡꓳ꓿ ꓖꓳ ꓡꓱ ꓥ ꓟꓲ ꓠꓴ ꓪꓽ ꓠꓽ ꓠꓴ ꓪꓽ ꓐꓹ ꓐ ꓟꓹ ꓟ ꓔꓯ ꓠꓴ ꓪꓽ ꓔꓯ ꓥꓪ ꓖꓶ ꓙꓲꓽ ꓙꓳˍ ꓟ ꓠꓬ ꓪꓴ-ꓢ ꓔꓯ ꓔꓲ ꓖꓶ ꓗꓷꓳ ꓐꓯ ꓗꓷ ꓠꓬ ꓐꓹ ꓐ ꓟꓹ ꓟ ꓔꓯ ꓒꓵꓽ ꓟꓽ ꓛꓵꓳ ꓐꓯ ꓢꓲ ꓠꓴ ꓪꓽ ꓡꓲꓽ ꓒꓲꓼ ꓔꓯ ꓛꓳ ꓢꓲ ꓠꓬꓲ ꓪꓴ-ꓢ ꓐꓯ ꓘꓶ ꓔꓯ ꓖꓳꓽ ꓡꓰ ꓝꓲˍ ꓡꓳ꓿ ꓒ-ꓡꓲ-ꓢꓲ ꓐꓴ ꓔꓯ ꓬꓰ-ꓢꓴ ꓟꓽ ꓪꓽˍ ꓟ ꓠꓬ ꓠꓲꓹ ꓟ ꓠꓬꓲꓽ ꓔꓱꓹ ꓣꓱꓽˍ ꓟ ꓑꓶꓸ ꓓꓴ ꓥ ꓡꓳ꓿ ꓪꓴ-ꓢ ꓐꓯ ꓘꓶ ꓔꓯ ꓣꓴ ꓩꓴ ꓡꓴꓽ ꓩꓴ ꓬꓰˍ ꓟ ꓑꓶꓸ ꓓꓴ ꓥ ꓡꓳ꓿ ꓕꓱ ꓗꓪ ꓮꓸ ꓫꓵ ꓕꓲ ꓟ ꓡꓴꓽˍ ꓐꓯ ꓕꓯ ꓠꓬ ꓟ-ꓕꓲ-ꓕꓳ ꓶ 15 ꓕꓱ ꓠꓯꓸꓼ ꓗꓪ ꓡꓳꓸ ꓠꓬꓹ ꓕꓯ ꓮꓽ ꓐꓽ ꓮ ꓟ ꓔꓯ ꓒꓵꓽ ꓐꓯˍ ꓟ ꓠꓬ ꓪꓴ-ꓢ ꓕꓳ ꓶ ꓗꓪ ꓙꓳˍ ꓡꓳ꓿ ꓖꓳ ꓡꓱ ꓥ ꓟꓲ ꓖꓳ ꓗꓪ ꓬꓲ ꓪꓽ ꓟꓸ ꓒ ꓪꓴ ꓞꓳ ꓞꓳ ꓔꓲ ꓐꓴ ꓠꓲ ꓟꓸ ꓟ ꓠꓬ ꓮꓸ ꓫꓵ ꓐꓯˍ꓾ ꓠꓴ ꓮꓽ ꓐꓽ ꓮ ꓟ ꓔꓯ ꓖꓶ ꓙꓲꓽ ꓙꓳˍ ꓟ ꓒꓴ ꓟ ꓠꓬ ꓖꓶ ꓓꓴ ꓬꓰˍ ꓥ꓿ ꓪꓽ ꓘꓴ ꓠꓬꓲ ꓗꓪ ꓔꓲ ꓡꓯ ꓕꓲ ꓘꓴˍ ꓪ ꓕꓯ ꓥ ꓠꓴ ꓪꓽ ꓘꓴ ꓗꓷ ꓕꓯ ꓠꓴ ꓮ ꓐꓽ ꓮ ꓟ ꓔꓯ ꓬꓰ ꓙ ꓟꓽ ꓛꓵ ꓐꓰ ꓕꓱ ꓡꓱ ꓟꓸ ꓪ꓿ ꓪꓴ-ꓢ ꓠꓲ ꓟꓽ ꓐꓯˍ ꓟ ꓔꓯ ꓐꓯˍ ꓟ ꓡꓰ ꓐꓰ ꓟꓽ ꓬꓰ ꓔ ꓟ ꓔꓯ ꓬꓰ ꓔ ꓟ ꓡꓰ ꓐꓰ ꓪꓽ ꓘꓴ ꓠꓬꓲ ꓗꓪ ꓔꓲ ꓡ ꓠꓬ ꓮꓽ ꓐꓽ ꓮ ꓟ ꓔꓯ ꓬꓰ ꓙ ꓟꓽ ꓛꓵ ꓪ꓿ ꓕꓱ ꓡꓱ ꓟꓸ ꓐꓷ꓿ ꓖꓳ ꓡꓱ ꓥ ꓟ ꓑꓶꓸ ꓓꓴ ꓬꓰ-ꓢꓴ ꓡꓰ ꓐꓯ ꓖꓶˍ ꓟ ꓠꓬ ꓠꓴ ꓪꓽ ꓕꓱ ꓡꓱ ꓬꓰˍ ꓟ ꓑꓶꓸ ꓓꓴ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙꓵˍ ꓥꓳ ꓐꓰ ꓐꓯ ꓓꓳ ꓡ ꓟ ꓟꓸ ꓟꓲ ꓥ ꓡꓳ꓿ ꓖꓳ ꓡꓱ ꓠꓬꓲ ꓪꓴ-ꓢ ꓐꓯ ꓘꓶ ꓔꓯ ꓡꓴꓽ ꓢꓴ ꓣꓴ ꓢꓴ ꓔꓯ ꓪꓴ-ꓢ ꓟꓽ ꓗꓹ ꓛꓲ꓿ ꓟꓳꓸ ꓖꓶ ꓓꓴ ꓕꓳ ꓶ 22 ꓕꓱ 18 ꓝꓲꓸ ꓗꓪ ꓕꓱ ꓡꓱ ꓐꓳ ꓔ ꓡꓳ꓿ ꓕꓳ ꓶ ꓕꓱ ꓗꓪ ꓟ ꓟꓷꓽ ꓠꓷꓹ ꓝꓸ ꓘꓶꓽ ꓑ ꓙꓽ ꓢꓴ ꓔꓯ ꓥꓪ ꓡꓰ ꓙꓳ ꓗꓽ ꓖꓶˍ ꓥꓳ꓿ ꓮꓽ ꓟ ꓡꓰ ꓟꓷꓽ ꓠꓷꓹ ꓝꓸ ꓘꓶꓽ ꓕꓱ ꓟ ꓔꓯ ꓡꓴꓽˍ ꓠꓬ ꓪꓴ-ꓢ ꓡꓰ ꓕꓳ ꓶ ꓗꓪ ꓕꓳ ꓶ ꓕꓱ ꓟ ꓗꓪ ꓐꓳ ꓔ ꓟ ꓫꓸ ꓘꓶꓻ ꓓꓴ ꓬꓲ ꓔꓯ ꓡꓴꓽ ꓖꓶˍ ꓥꓳ꓿ ꓮꓽ ꓟ ꓡꓰ ꓟꓷꓽ ꓠꓷꓹ ꓝꓸ ꓘꓶꓽ ꓕꓳ ꓶ ꓕꓱ ꓗꓪ ꓟ ꓐꓯ ꓘꓶꓽ ꓣꓴ ꓦ ꓗꓷˍ ꓠꓬ ꓕꓳ ꓶ ꓕꓱ ꓗꓪ ꓐꓳ ꓔ ꓟ ꓢꓯꓼ ꓟꓬ ꓢꓲꓹ ꓜꓲˍ ꓐꓰ ꓢꓲꓽ ꓫꓬ ꓟ ꓡꓳ ꓒꓱ ꓗꓪ ꓟ ꓬꓲ ꓔꓯ ꓕꓲ ꓣꓷꓽ ꓟ ꓠꓬ ꓪꓴ-ꓢ ꓡꓰ ꓣꓴ ꓦ ꓗꓷˍ ꓥꓳ꓿ ꓪꓴ-ꓢ ꓐꓯ ꓘꓶꓽ ꓕꓱ ꓡꓱ ꓫꓵꓽ ꓔꓯ ꓒ-ꓡꓲ-ꓢꓲ ꓐꓴ ꓠꓬ ꓣꓴ ꓩꓴ ꓔ ꓩꓴ ꓕꓱ ꓡꓱ ꓬꓰˍ ꓟ ꓑꓶꓸ ꓓꓴ ꓠꓴ ꓪꓽ ꓠꓽ ꓫꓸ ꓙꓵˍ ꓥꓳ꓿ ꓬꓰ-ꓢꓴ ꓟꓽ ꓪꓽ ꓐꓯ ꓠꓲꓹ ꓬꓲ ꓪꓽ ꓔꓯ ꓪꓽ ꓠꓲꓹ ꓟꓽ ꓫꓵ꓿ ꓬꓰ-ꓢꓴ ꓐꓰ ꓕꓲ ꓛꓳ ꓫꓱ ꓟꓽ ꓐ ꓡ꓿ ꓪꓴ-ꓢ ꓐꓯ ꓘꓶꓽ ꓔꓯ ꓡꓴꓽ ꓠ ꓡꓴꓽ ꓔ ꓠ ꓔ ꓬꓰˍ ꓕꓯ ꓠꓬ ꓟꓽ ꓗꓹ ꓛꓲ꓿ ꓠꓬꓲꓸ ꓟꓲ ꓪꓴ-ꓢ ꓠꓬ ꓮꓽ ꓠꓱ ꓒ-ꓡꓲ-ꓢꓲ ꓔꓯ ꓓꓰꓽ ꓟꓽ ꓪꓽˍ ꓟ ꓟꓽ ꓥ꓿ ꓠꓬꓲꓸ ꓟꓲ ꓣꓳ ꓔꓯˍ ꓟꓲ ꓖꓳ ꓡꓱ ꓥꓳ꓿ ꓪꓴ-ꓢ ꓕꓳ ꓶ ꓗꓪ ꓙꓳˍ ꓟ ꓠꓬ ꓙꓳˍ ꓟ ꓡꓰ ꓐꓰ ꓣꓳ ꓠꓲꓹ ꓟ ꓠꓯꓸꓼ ꓗꓪ ꓗꓷ ꓔ ꓢꓲ ꓒꓵꓽ ꓛꓳ ꓙꓲꓽ ꓙꓳˍ ꓡꓳ꓿ ꓙꓳˍ ꓥ ꓟꓲ ꓟꓽ ꓙꓳˍ ꓟ ꓡꓰ ꓐꓰ ꓔ ꓑꓳꓸ ꓑꓲꓸ ꓦ ꓢꓲ ꓛꓳ ꓔꓬ ꓥꓳ ꓐꓯ ꓠꓬ ꓙꓳ ꓢꓴ ꓔꓯ ꓣꓴ ꓩ ꓠꓬ ꓢꓯꓼ ꓟꓬ ꓢꓲꓹ ꓜꓲ ꓗꓪ ꓟ ꓬꓲ ꓟꓲ ꓢ ꓕꓲ ꓟ ꓟ ꓠꓬ ꓣꓴ ꓩ ꓥꓳ꓿ ꓡꓴꓽ ꓩꓴ ꓡ ꓥꓳ꓿ ꓪꓴ-ꓢ ꓐꓯ ꓘꓶ ꓔꓯ ꓬꓲ ꓐꓶꓹ ꓔ ꓡꓴꓽ ꓩꓴ ꓡ ꓥꓳ ꓐꓯ ꓠꓬ ꓫꓸ ꓙꓵ ꓟꓶ ꓙꓲ ꓓꓴ ꓟ ꓡꓴꓽ ꓩꓴ ꓡ ꓥꓳ ꓐꓰ ꓟꓳꓸ ꓖꓶ ꓓꓴ ꓕꓳ ꓶ ꓗꓪ 18 ꓝꓲꓸ 19 ꓝꓲꓸ ꓠꓯꓸꓼ ꓗꓪ ꓬꓰ-ꓢꓴ ꓠꓲ ꓟꓸ ꓔ ꓟ ꓐꓯ ꓘꓶ ꓠꓬ ꓮꓽ ꓘꓶꓸ ꓓꓴ ꓡꓲꓽ ꓠ ꓟꓸ ꓔ ꓐꓷ꓿ ꓕꓲ ꓧꓪꓹ ꓕꓲ ꓧꓪꓹ ꓓꓵꓽ ꓙꓽˍ ꓕꓯ ꓪꓴ-ꓢ ꓐꓯ ꓘꓶ ꓡꓶꓸ ꓢꓴ ꓢꓲꓽ ꓫꓬ ꓕꓶꓽ ꓡꓶꓸ ꓢꓴ ꓕꓱ ꓡꓱ ꓫꓵꓽ ꓥ ꓟꓲ ꓮꓽ ꓘꓶꓸ ꓔꓲ ꓧꓪꓸ ꓛꓲꓽ ꓠ ꓔꓳꓸ ꓫꓬꓹ ꓐꓷ꓿ ꓟꓽ ꓙꓳˍ ꓟ ꓔꓯ ꓙꓳˍ ꓟ ꓡꓰ ꓐꓰ꓾ ꓙꓳˍ ꓟ ꓔꓯ ꓟꓽ ꓙꓳˍ ꓟ ꓡꓰ ꓐꓰ꓾ ꓗꓷ ꓡꓰ ꓝꓲˍ ꓟ ꓥ ꓟꓲ ꓪꓴ-ꓢ ꓟꓲꓽ ꓙꓬ ꓗꓪ ꓠꓬ ꓝꓴꓲ ꓓꓽ ꓟ ꓕꓲ ꓢꓪꓸ ꓟꓶ ꓓꓻ ꓐꓷ ꓐꓰ ꓢꓷ ꓪ ꓓꓻ ꓡꓳ꓿ ꓣꓳ ꓐꓱ ꓶ ꓕꓲ ꓣꓷꓽ ꓟ ꓣꓴ ꓩꓴˍ ꓥ ꓙꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓪꓴ-ꓢ ꓕꓳ ꓶ ꓗꓪ ꓙꓳˍ ꓟ ꓡꓰ ꓐꓰ ꓣꓳ ꓛꓳ ꓠ ꓗꓹ ꓒꓴꓽ ꓢꓲ ꓒꓴꓽ ꓠꓲ ꓖꓶ ꓛꓳ ꓟꓽ ꓛꓵ꓾ ꓣꓳ ꓢꓲ ꓣꓳ ꓠꓲ ꓖꓶ ꓛꓳ ꓟꓽ ꓛꓵ꓿ ꓮꓽ ꓙꓵ ꓡꓱꓸꓼ ꓬꓲ ꓔꓱꓽ ꓫꓵ ꓗꓪ ꓪꓴ-ꓢ ꓐꓯ ꓘꓶꓽ ꓮ ꓡꓲ ꓐꓯ ꓠꓬ ꓖꓳ ꓡꓱ ꓛꓳ ꓕꓲ ꓗꓽ ꓥꓳ ꓐꓰ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓗꓪ ꓠꓬ ꓙꓵꓽ ꓪ ꓣꓱꓽ ꓢꓴ ꓔꓯ ꓬꓰ-ꓢꓴ ꓟꓽ ꓗꓹ ꓛꓲ ꓙꓳ꓿ ꓙꓵꓽ ꓪ ꓣꓱꓽ ꓢꓴ ꓔꓯ ꓟꓽ ꓗꓹ ꓛꓲ꓿ ꓡꓴꓽ ꓘꓹ 11 ꓕꓱ 46 ꓝꓲꓸ ꓗꓪ ꓙꓵꓽ ꓗ ꓒ ꓔꓯ ꓐꓯ ꓖꓶˍ ꓟ ꓠꓬ ꓠꓴ ꓪꓽ ꓠꓬ ꓡꓲꓽˍ ꓟ ꓶꓻ ꓣꓳ ꓢꓲ ꓠꓲ ꓑ ꓫꓬꓼ ꓐꓴ ꓔꓯ ꓟꓯꓻ ꓝꓲˍ ꓥ ꓙꓳ꓿ ꓠꓴ ꓪꓽ ꓚꓲꓸ ꓛꓬ ꓠꓬ ꓡꓯꓼ ꓠꓬꓲ ꓕꓲ ꓠꓬꓲ ꓥ ꓟꓲ ꓡꓵꓻ ꓠꓲꓹ ꓟꓽ ꓫꓵ ꓙꓳ꓿ ꓖꓳ ꓡꓱ ꓠꓬꓲ ꓙꓵꓽ ꓗ ꓒ ꓐꓴ ꓠꓴ ꓪꓽˍ ꓟꓲ ꓚꓵ ꓚꓵ ꓫꓸ ꓙꓵˍ ꓥꓳ ꓐꓰ ꓡꓴꓽ ꓘꓹ 11 ꓕꓱ 46 ꓝꓲꓸ ꓗꓪ ꓬꓰ-ꓢꓴ ꓡꓰ ꓐꓯ ꓖꓶˍ ꓟ ꓥ ꓡꓳ꓿ ꓮ ꓡꓲꓳ ꓐꓯ ꓠꓬ ꓙꓵꓽ ꓪ ꓐꓯˍ ꓟ ꓠꓬ ꓕꓱ ꓡꓱ ꓬꓰ ꓖꓳ ꓡꓱ ꓬꓰ ꓠꓴ ꓪꓽ ꓕꓱ ꓟ ꓛꓳ ꓠ ꓔ ꓥ꓾ ꓖꓳ ꓟ ꓛꓳ ꓠ ꓔ ꓥ꓾ ꓚꓲꓸ ꓛꓬ ꓠꓽ ꓟꓽ ꓛꓳ ꓢꓴ ꓔꓯ ꓖꓳ ꓡꓱ ꓐꓯ ꓢꓴ ꓔꓯ ꓠꓬ ꓬꓰ-ꓢꓴ ꓟꓽ ꓗꓹ ꓛꓲ꓿ ꓪꓴꓸ ꓠꓬꓲ ꓫꓸ ꓙꓵˍ ꓥꓳ꓾ ꓠꓴ ꓪꓽ ꓠꓬ ꓡꓲꓽˍ ꓟ ꓶꓻ ꓑ ꓫꓬꓼ ꓐꓴ ꓔꓯ ꓟꓯꓻ ꓝꓲˍ ꓟ ꓡꓰ ꓐꓰ ꓪꓴ-ꓢ ꓐꓯ ꓟꓴ ꓟꓽ ꓡꓲ ꓗꓷ ꓠꓴ ꓪꓽ ꓥ ꓟꓲ ꓕꓱ ꓡꓱ ꓐꓯ ꓐꓷ꓿ ꓠꓬꓲꓸ ꓟꓲ ꓣꓳ ꓪꓴ-ꓢ ꓤ ꓠꓱ ꓐꓴ ꓔꓯ ꓐꓯ ꓠꓲꓹ ꓫꓵˍ ꓟ ꓕꓱ ꓟ ꓠꓬ 1 ꓒꓲ-ꓕꓱ ꓕꓳ ꓶ 5 ꓕꓱ 3 ꓝꓲꓸ ꓠꓯꓸꓼ ꓗꓪ ꓠꓬ ꓕꓱ ꓡꓱ ꓐꓳ ꓔ ꓡꓳ꓿ ꓠꓴ ꓪꓽ ꓠꓬ ꓟꓲ ꓠꓯ ꓢꓲꓽ ꓒ ꓙꓵꓽ ꓪ ꓙꓳ ꓢꓴ ꓧꓳꓽ ꓚꓱꓹˍ ꓡꓰ ꓐꓰ ꓘꓴ ꓜꓲ ꓞꓳ ꓗꓪ ꓧꓳꓽ ꓟꓽ ꓓ꓿ ꓘꓴ ꓜꓲ ꓞꓳ ꓗꓪ ꓧꓳꓽ ꓢꓴ ꓙꓵꓽ ꓢꓴ ꓐꓴ ꓠꓬ ꓮ ꓣꓳ ꓤ ꓐꓴ ꓗꓸ ꓠꓯꓸ ꓢꓲ ꓗꓪ ꓖꓼ ꓡ ꓠꓹ ꓟ ꓐꓱ ꓢꓴ ꓔꓯ ꓢꓳ ꓓꓴ ꓬꓰ ꓟꓳꓸ ꓖꓶ ꓠꓹ ꓟ ꓣꓳ ꓚꓲˍ ꓥ꓿ ꓕꓱ ꓟ ꓠꓬ ꓪꓴ-ꓢ ꓟꓲꓽ ꓗꓪ ꓣꓱꓽ ꓙ ꓟꓳ ꓙ ꓢꓴ ꓐꓴ ꓠꓬ ꓪꓴ-ꓢ ꓟꓲꓽ ꓗꓪ ꓣꓳ ꓬꓰˍ ꓟ ꓑꓶꓸ ꓓꓴ ꓗꓸ ꓠꓯꓸ ꓢꓲ ꓢꓴ ꓣꓳ ꓔꓯ ꓔꓱꓹ ꓠꓬꓲ ꓢꓲ ꓠꓬꓲ ꓖꓼ ꓟꓶ ꓡ ꓠꓹ ꓟ ꓐꓱꓳ꓾ ꓛꓳ ꓡ ꓠꓹ ꓟ ꓐꓱꓳ꓾ ꓠꓬꓲ ꓟꓳꓻ ꓓꓴ ꓡꓯꓸ ꓖꓶ ꓠꓹ ꓟ ꓕꓱ ꓟ ꓠꓬ ꓪꓴ-ꓢ ꓠꓲꓹ ꓡꓶꓽ ꓥꓳ ꓐꓰ ꓣꓳ ꓔꓯ ꓕꓱ ꓡꓱ ꓐꓯ ꓖꓶ ꓡ꓿ 1 ꓘꓳ-ꓡꓲ-ꓕꓴ ꓕꓳ ꓶ 11 ꓕꓱ 1 ꓝꓲꓸ ꓗꓪ ꓒꓳ-ꓡꓳ ꓡꓰ ꓐꓯ ꓠꓬ ꓥꓪ ꓠꓬ ꓙꓲ-ꓢꓴ ꓔꓯ ꓔꓯ ꓢꓳ ꓢꓴ ꓥ ꓟ ꓡꓰ ꓐꓰ ꓠꓴ ꓪꓽ ꓠꓬ ꓥꓪ ꓔꓯ ꓔꓯ ꓢꓳ ꓡꓯ ꓐꓰ ꓕꓱ ꓡꓱ ꓐꓳ ꓔ꓿ ꓧꓳꓽ ꓢꓴ ꓟꓳꓻ ꓢꓴ ꓔꓯ ꓘꓴ ꓜꓲ ꓞꓳ ꓐꓴ ꓔꓯ ꓢꓳ꓾ ꓘꓴ ꓜꓲ ꓞꓳ ꓐꓴ ꓔꓯ ꓠꓬ ꓟꓽ ꓦ ꓡꓱ ꓢꓴ ꓐꓴ ꓔꓯ ꓢꓳ꓿ ꓬꓲ ꓖꓳ ꓡꓱ ꓞꓲꓼ ꓪꓴꓽ ꓢꓴ ꓔꓯ ꓠꓬ ꓞꓲꓼ ꓣꓳ ꓢꓴ ꓖꓼ ꓢꓳ꓿ ꓖꓳ ꓡꓱ ꓬꓰ ꓠꓹ ꓟ ꓪꓴ-ꓢ ꓠꓲꓹ ꓡꓶꓽ ꓥ꓿ ꓟꓽ ꓥ ꓠꓬ ꓙꓵꓽ ꓪ ꓣꓱꓽ ꓢꓴˍ ꓡꓰ ꓐꓰ ꓙꓵꓽ ꓪ ꓡꓰ ꓣꓱꓽ ꓢꓲ ꓠꓴ ꓕꓱ ꓡꓱ ꓬꓰ ꓖꓳ ꓡꓱ ꓬꓰ ꓐꓯˍ ꓥꓳ ꓐꓯ ꓠꓬ ꓬꓰ-ꓢꓴ ꓠꓬ ꓠꓴ ꓔꓯ ꓪꓽ ꓠꓲꓹ ꓟꓽ ꓫꓵ ꓡ ꓟꓽ ꓗꓹ ꓛꓲ ꓡ ꓕꓲ ꓗꓪ ꓢꓷꓸ ꓡꓰ ꓓꓻˍ ꓡꓳ꓿ ꓖꓳ ꓡꓱ ꓠꓬꓲ ꓙꓵꓽ ꓗ ꓟꓸ ꓒ ꓐꓴ ꓔꓯ ꓥ ꓟꓲ ꓠꓴ ꓪꓽ ꓠꓽ ꓫꓸ ꓙꓵˍ ꓥꓳ꓿ ꓙꓵꓽ ꓗ ꓟꓸ ꓒ ꓐꓴ ꓠꓴ ꓪꓽ ꓖꓶ ꓠꓲ ꓶꓻ ꓡꓲꓽ ꓬꓯꓼ ꓓꓰꓽ ꓑꓵꓸ ꓡ ꓥ ꓢꓴ ꓔꓯ ꓠꓴ ꓪꓽ ꓠꓽ ꓡꓯꓼ ꓠꓬꓲ ꓡꓰ ꓡꓵ ꓠꓲꓹ ꓟꓽ ꓫꓵ ꓐꓯˍ ꓟ ꓠꓬ ꓕꓱ ꓟ ꓪꓴꓸ ꓠꓬꓲ ꓥꓳ꓿ ꓬꓳ-ꓦ ꓕꓳ ꓶ 7 ꓕꓱ 4 ꓝꓲꓸ ꓗꓪ ꓟꓲ ꓓꓳꓽ ꓧꓪ ꓢꓴ ꓔꓯ ꓬꓰ-ꓢꓴ ꓗꓹ ꓟꓽ ꓛꓵ꓿ 7 ꓕꓱ 4 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓚꓲ ꓛꓬ ꓟꓲ ꓓꓳꓽ ꓒꓬꓱ ꓙꓰ ꓝꓲ ꓠꓲꓹ ꓫꓵ ꓢꓴ ꓠꓬ ꓮꓸ ꓫꓵˍ ꓟꓲ ꓘꓳ ꓫꓱ ꓫꓱ ꓗꓪ ꓟꓽ ꓬꓰ꓿ ꓠꓴ ꓬꓰˍ ꓟ ꓕꓱ ꓟꓬ ꓫꓵꓽ ꓟ ꓡ ꓞꓳ ꓮꓽ ꓙꓵ ꓔꓯ ꓟꓳꓸ ꓖꓶ ꓐꓯˍ ꓡꓳ꓿ ꓮ ꓡꓲꓳ ꓐꓯ ꓠꓬ ꓚꓲ ꓛꓬ ꓠꓬꓲ ꓤ ꓐꓴˍ ꓟꓲ ꓬꓰ-ꓢꓴ ꓔꓯ ꓟꓽ ꓙꓵꓻ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓙꓵꓹ ꓟꓽ ꓛꓲ ꓡ ꓢꓰꓽ꓿ ꓠꓴ ꓪꓽ ꓙꓵꓹ ꓠꓽ ꓮ ꓕꓯˍ ꓟꓲ ꓥꓳ꓿ ꓟꓲ ꓠꓯ ꓞꓳ ꓤ ꓠꓬ ꓠꓴ ꓪꓽ ꓔꓯ ꓠꓲꓹ ꓜꓳ ꓟꓽ ꓗꓴꓸ꓿ ꓬꓲ ꓪꓽ ꓬꓰˍ ꓟ ꓠꓬ ꓥꓶˍ ꓟ ꓥ ꓟ ꓥꓪ ꓡꓰ ꓖꓳ ꓟꓳꓸ ꓖꓶˍ ꓠꓬꓲ ꓥꓪ ꓔꓯ ꓠꓽ ꓠꓲꓹ ꓜꓳˍ ꓡꓳ꓿ ꓠꓴ ꓪꓽ ꓠꓬ ꓑꓮꓲ ꓗꓪ ꓙꓰ꓿ ꓥꓪ ꓙꓵꓹ ꓟꓽ ꓛꓲ ꓡ ꓢꓰꓽ ꓠꓬꓲ ꓥꓪ ꓠꓬ ꓑꓮꓲ ꓗꓪ ꓟꓽ ꓙꓰ ꓢꓰꓽ ꓐꓯˍ ꓡꓳ꓿ ꓕꓱ ꓗꓪ ꓬꓰ-ꓢꓴ ꓑꓮꓲ ꓗꓪ ꓙꓰˍ ꓟ ꓦꓲ ꓐꓱ ꓑꓮꓲ ꓗꓪ ꓙꓰˍ ꓟ ꓦꓬꓼ ꓠꓬꓲ ꓠꓯꓸꓼ ꓗꓪ ꓬꓲ ꓠꓬꓲ ꓤ ꓐꓴ ꓬꓲ ꓠꓬꓲ ꓟ ꓐꓴ ꓐꓯ ꓖꓶˍ ꓟ ꓠꓬ ꓮ ꓡꓲ ꓐꓯˍ꓾ ꓮ ꓬꓲꓳ꓾ ꓠꓬꓲꓸ ꓟꓲ ꓠꓴ ꓠꓽ ꓠꓲ ꓕꓱ ꓠꓬ ꓔꓲ ꓓꓻ ꓐꓴ ꓡ꓿ ꓪꓴ-ꓢ ꓤ ꓐꓱ ꓫꓵꓽ ꓥꓳ ꓫꓬ ꓠꓲ ꓗꓷ ꓬꓲ ꓠꓬꓲ ꓤ ꓬꓲ ꓕꓲ ꓠꓱ ꓗꓷ ꓬꓰ-ꓢꓴ ꓔꓯ ꓟꓽ ꓙꓵꓻ ꓢꓰꓽ ꓖꓳ ꓕꓲ ꓕꓳ ꓟ ꓗꓪ ꓠꓬ ꓚꓲ ꓛꓬ ꓟꓲ ꓓꓳꓽ ꓒꓬꓱ ꓙꓰ ꓝꓲ ꓠꓲꓹ ꓫꓵ ꓢꓴ ꓠꓽ ꓞꓳ ꓜꓴꓻ ꓞꓳ ꓟꓯꓼ ꓜꓲꓼˍ ꓟ ꓗꓪ ꓝꓲ ꓠꓲ ꓓꓵꓽ ꓙꓽ ꓟꓶ ꓟꓶ ꓢꓷꓸ ꓡꓰ ꓓꓴ ꓙꓳ ꓙꓳ ꓪꓽ ꓠꓬꓲ ꓠꓬꓲ ꓕꓱ ꓡꓱ ꓬꓲ ꓕꓽ ꓢꓲ ꓠꓲ ꓟꓲ ꓓꓳꓽ ꓙꓳ ꓡ ꓟꓽ ꓙꓰ ꓡꓯ ꓦꓲ ꓐꓱ ꓑꓯꓼ ꓗꓪ ꓐꓰ ꓐꓯ ꓖꓶˍ ꓡꓳ꓿ ꓬꓰ-ꓢꓴ ꓐꓯ ꓠꓬ ꓠꓴ ꓪꓽ ꓙꓵꓹ ꓠꓽ ꓕꓯˍ ꓟꓲ ꓙꓳˍ ꓡꓳ꓿ ꓥꓪ ꓙꓵꓹ ꓟꓽ ꓛꓲ ꓡ ꓢꓰꓽ ꓠꓴ ꓪꓽ ꓙꓰ ꓗꓹ ꓥꓪ ꓟꓽ ꓙꓰ ꓐꓯ ꓢꓲ ꓠꓲ ꓑꓮꓲ ꓔꓱꓹ ꓫꓵ ꓗꓪ ꓠꓬ ꓬꓰ-ꓢꓴ ꓙꓰ ꓢꓲ ꓠꓲ ꓟꓸ ꓟꓲ ꓚ ꓔꓬ ꓥ ꓐꓯˍ ꓟ ꓥ ꓖꓳ ꓡꓱ ꓐꓯ ꓓꓴ ꓟ ꓥꓳ꓿ ꓠꓬꓲ ꓐꓯ ꓠꓲꓹ ꓫꓵˍ ꓟ ꓕꓱ ꓟ ꓠꓬ ꓟꓬꓱ ꓓꓳꓽ ꓧꓪ ꓠꓲꓹ ꓫꓵˍ ꓟ ꓠꓲꓹ ꓟ ꓙꓳˍ ꓕ ꓑꓳꓸ ꓠꓬ ꓬꓰ-ꓢꓴ ꓠꓯ ꓠꓴ ꓔꓯ ꓔ ꓠꓲꓹ ꓟꓽ ꓫꓵ ꓛꓳ ꓠꓲꓹ ꓟꓽ ꓫꓵ꓿ ꓬꓲ ꓠꓬꓲ ꓤ ꓐꓴ ꓔꓯ ꓥ ꓟꓲ ꓬꓰ-ꓢꓴ ꓟꓽ ꓛꓳ ꓙꓰ꓿ ꓮꓸ ꓫꓵ ꓪꓴꓸ ꓠꓬꓲ ꓟꓲ ꓓꓳꓽ ꓧꓪ ꓘꓶꓽ ꓘꓶꓽ ꓘꓹ ꓘꓶꓽ ꓡꓰ ꓘꓶꓽ ꓕꓱ ꓟ ꓑꓶꓸ ꓓꓴ ꓖꓪ ꓟꓲ ꓓꓳꓽ ꓧꓪ ꓧꓪ ꓬꓰ ꓟꓵ ꓓꓵꓽ ꓙꓽ ꓟꓶ ꓟꓶ ꓬꓰ ꓟꓵ ꓟꓲ ꓓꓳꓽ ꓙꓳ ꓡ ꓝꓲ ꓠꓲ ꓕꓱ ꓡꓱ ꓐꓯ ꓕꓯ ꓬꓰ-ꓢꓴ ꓬꓲ ꓟꓽ ꓙꓰ꓿ ꓕꓱ ꓡꓱ ꓗꓹ ꓐꓷ꓿ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓣꓳꓽ ꓔꓯ ꓬꓰ-ꓢꓴ ꓡꓰ ꓟꓸ ꓟ ꓠꓬ ꓮ ꓡꓲ ꓟꓸ ꓔ ꓥ꓿ ꓟꓲ ꓓꓳꓽ ꓧꓪ ꓙꓵꓹ ꓟꓽ ꓥ ꓢꓰ꓿ ꓟꓲ ꓠꓯ ꓕꓱ ꓟ ꓠꓯꓸꓼ ꓗꓪ ꓠꓬ ꓬꓳ-ꓦ ꓕꓳ ꓶ 13 ꓕꓱ 14 ꓝꓲꓸ ꓠꓯꓸꓼ ꓗꓪ ꓥꓪ ꓠꓬ ꓠꓴ ꓪꓽ ꓟꓸ ꓒ ꓐꓰ ꓢꓲ ꓒꓽ ꓥꓳ꓿ ꓖꓳ ꓡꓱ ꓥ ꓟꓲ ꓥꓪ ꓠꓴ ꓪꓽ ꓐꓱ ꓶ ꓛꓲ ꓒꓯꓹ ꓞꓲꓼ ꓖꓶˍ ꓠꓬ ꓠꓴ ꓪꓽ ꓥ ꓟꓲ ꓕꓲ ꓣꓳ ꓛꓳꓽ ꓕꓲ ꓣꓳ ꓛꓲ ꓒꓯꓹ ꓞꓲꓼ ꓖꓶ ꓡꓯꓽ ꓘꓳ ꓐꓰ ꓬꓰ-ꓢꓴ ꓟꓸ ꓓ ꓟ ꓠꓬ ꓟꓬꓱ ꓓꓳꓽ ꓕꓽ ꓧꓪ ꓟꓬꓱ ꓓꓳꓽ ꓧꓪ ꓝꓲꓸ ꓟꓽ ꓥ ꓦꓲ꓿ ꓮ ꓟꓶ ꓟꓲ ꓠꓯ ꓗꓪ ꓠꓽ ꓠꓲ ꓣꓱꓽ ꓙ ꓝꓲꓸˍ ꓓꓰꓽ ꓥ꓾ ꓣꓱꓽ ꓙ ꓟꓽ ꓟꓲꓽˍ ꓓꓰꓽ ꓥ꓿ ꓖꓳ ꓡꓱ ꓠꓬꓲ ꓣꓳ ꓪꓴꓽ ꓧꓶ ꓠꓽ ꓝꓲꓸˍ ꓟꓲ ꓟꓽ ꓥ꓿ ꓪꓴꓽ ꓧꓶ ꓠꓽˍ ꓟ ꓠꓬ ꓧꓪꓽ ꓖꓳ ꓓꓱ ꓡꓳꓹ ꓬꓲ ꓕꓽ ꓢꓲ ꓒ-ꓣ-ꓓꓲ ꓗꓪ ꓢꓲ ꓠꓽ ꓙꓰ ꓟ ꓓꓰꓽ ꓥꓳ ꓐꓯˍ ꓟ ꓔꓯ ꓟꓳꓸ ꓕꓱ ꓡꓱ ꓟꓸ ꓖꓶ ꓡ ꓐꓷ꓿ ꓖꓳ ꓟ ꓠꓬ ꓥꓪꓽ ꓟ ꓕꓲ ꓟ ꓟꓬꓱ ꓓꓳꓽ ꓧꓪ ꓢꓴ ꓔꓯ ꓬꓰ-ꓢꓴ ꓟꓽ ꓗꓹ ꓛꓲ꓿ ꓛꓳꓽ ꓟ ꓕꓲ ꓟ ꓠꓬ ꓬꓲ ꓢꓶꓽ ꓟꓽ ꓓꓱꓼˍ ꓟ ꓢꓲꓹ ꓜꓲ ꓔꓯ ꓬꓲ ꓢꓶꓽ ꓟꓽ ꓓꓱꓼ ꓕꓯ ꓗꓹ ꓟꓽ ꓛꓵ ꓐꓰ ꓐꓯ ꓠꓲꓹ ꓫꓵˍ ꓡꓳ꓿ ꓕꓱ ꓟ ꓟ-ꓘꓳ ꓕꓳ ꓶ 11 ꓕꓱ 14 ꓝꓲꓸ ꓠꓯꓸꓼ ꓗꓪ ꓖꓳ ꓡꓱ ꓠꓬ ꓬꓲ ꓡꓰ ꓢꓲꓹ ꓜꓲ ꓖꓳ ꓟ ꓔꓯ ꓕꓱ ꓡꓱ ꓖꓳ ꓑꓳꓸ ꓮꓽ ꓟˍ ꓟꓲ ꓠꓴ ꓗꓪ ꓐꓰ ꓢꓷꓹ ꓢꓷ ꓕꓽ ꓟꓶ ꓤ ꓝꓲ ꓐꓰ ꓐꓯˍ ꓡꓳ꓿ ꓬꓲ ꓕꓱ ꓡꓱ ꓐꓯˍ ꓟ ꓔꓯ ꓬꓲ ꓛꓳꓽ ꓒꓯꓹ ꓐꓴˍ ꓟꓲ ꓑ ꓙꓽˍ ꓡꓳ꓿ 11 ꓕꓱ 20 ꓝꓲꓸ ꓗꓸ ꓠꓯꓸ ꓠꓯ ꓬꓲ ꓪꓽ ꓗꓳꓸ ꓙꓰˍ ꓕꓯ ꓘꓶꓽ ꓢꓶꓽ ꓜꓲ ꓠꓬ ꓬꓲ ꓚꓰ ꓗꓪ ꓐꓰ ꓬꓲ ꓪꓴꓸ ꓓꓵ ꓗꓪ ꓛꓲ ꓙꓳ ꓡꓰˍ ꓟ ꓔꓯ ꓟꓳꓻˍ ꓡꓳ꓿ ꓒꓲ-ꓕꓱ ꓠꓬ ꓬꓰ-ꓢꓴ ꓡꓰ ꓘꓶꓽ ꓢꓶꓽ ꓜꓲ ꓔꓯ ꓙꓱꓽ ꓗꓷ ꓟ ꓔꓯ ꓓꓵꓽ ꓙꓽ ꓛꓲ ꓡ ꓢꓲ ꓬꓲ ꓔꓯ ꓟꓸ ꓒꓽꓳ ꓡꓳꓸ ꓠꓬꓲ ꓠꓴ ꓡꓰ ꓙꓱꓽ ꓗꓷ ꓟ ꓘꓶꓽ ꓢꓶꓽ ꓜꓲ ꓠꓽ ꓙꓳ ꓡꓰꓳ ꓐꓯ ꓖꓶˍ ꓡꓳ꓿ ꓐꓯ ꓠꓲꓹ ꓫꓵˍ ꓟ ꓕꓱ ꓟ ꓠꓬ ꓬꓰ-ꓢꓴ ꓠꓬ ꓙ ꓖꓴ ꓗꓪ ꓘꓶꓽ ꓢꓶꓽ ꓜꓲ ꓕꓲ ꓜꓲ ꓟꓳꓻˍ ꓢꓲ ꓠꓬꓲ ꓬꓲ ꓢꓶꓽ ꓜꓽ ꓠꓹ ꓟ ꓐꓱ ꓶ ꓧꓪ ꓬꓰ ꓕꓯ ꓬꓲ ꓘꓶꓽ ꓢꓶꓽ ꓓꓱꓼ ꓝꓲꓸ ꓖꓶ ꓟꓽ ꓥ ꓟ ꓑꓶꓸ ꓓꓴ ꓬꓲ ꓢꓶꓽ ꓖꓶ ꓟꓽ ꓓꓱꓼ ꓙꓳ ꓖꓶ ꓟꓽ ꓙꓳˍ ꓙꓳ꓿ ꓖꓳ ꓡꓱ ꓥ ꓟ ꓑꓶꓸ ꓓꓴ ꓬꓰ-ꓢꓴ ꓠꓲꓽ ꓐꓯ ꓠꓬ ꓕꓱ ꓡꓱ ꓖꓳ ꓑꓳꓸ ꓠꓴ ꓠꓽ ꓬꓲ ꓢꓶꓽ ꓕꓽ ꓓꓱꓼ ꓗꓹ ꓮꓸ ꓫꓵ ꓙꓲ ꓖꓴ ꓟꓽ ꓙꓳ ꓫꓬꓹ ꓐꓷ ꓐꓰ ꓕꓱ ꓡꓱ ꓐꓯ ꓩꓴ ꓡꓺꓳ꓿ ꓪꓴꓸ ꓡꓰ ꓬꓲ ꓢꓶꓽ ꓟꓽ ꓓꓱꓼˍ ꓟ ꓢꓲ ꓒꓽ ꓬꓰ-ꓢꓴ ꓠꓵꓻ ꓠꓹ ꓟ ꓬꓰ-ꓢꓴ ꓐꓱ ꓶ ꓘꓳ ꓣꓴ ꓠꓹ ꓟ ꓬꓰ-ꓢꓴ ꓠꓯꓸꓼ ꓗꓪ ꓙꓲˍ ꓟ ꓬꓲ ꓢꓶꓽ ꓟꓽ ꓓꓱꓼˍ ꓟ ꓬꓳ-ꓦ 15 ꓕꓱ 2 ꓝꓲꓸ ꓗꓪ ꓠꓬ ꓙꓲˍ ꓟ ꓢꓶꓹ ꓢꓶ ꓟꓽ ꓓꓱꓼˍ ꓟ ꓛꓱꓼ ꓡꓱꓼ ꓡꓯꓼ ꓗꓸ ꓔꓯ ꓠꓬ ꓓꓶ ꓩꓴ ꓗꓷ ꓢꓲ ꓛꓳ ꓠꓹ ꓟ ꓮꓸ ꓔꓳꓸ ꓗꓪ ꓛꓳ ꓠꓹ ꓟ ꓬꓰˍ ꓥꓳ꓿ ꓬꓲ ꓢꓶꓽ ꓓꓱꓼˍ ꓟ ꓡꓯꓼ ꓗꓸ ꓔꓯ ꓠꓬ ꓬꓲ ꓫꓬꓹ ꓡꓲꓸ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥꓳ ꓐꓰ ꓐꓳ ꓔ ꓡꓳ꓿ ꓥꓳ ꓖꓳ ꓡꓱ ꓠꓬꓲ ꓬꓲ ꓢꓶꓽ ꓟꓽ ꓓꓱꓼˍ ꓕꓯ ꓢꓲ ꓒꓽ ꓬꓰ-ꓢꓴ ꓟꓽ ꓗꓹ ꓛꓲ ꓠꓬꓲꓸ ꓟꓲ ꓣꓳ ꓔꓯ ꓟꓲ ꓠꓯ ꓗꓪ ꓢꓯꓸ ꓔꓬ ꓝꓲˍ ꓟ ꓥ ꓟꓲ ꓬꓲ ꓢꓶꓽ ꓓꓱꓼ ꓠꓹ ꓟ ꓠꓬꓲꓸ ꓟꓲ ꓘꓴ ꓜꓲ ꓞꓳ ꓠꓯꓸꓼ ꓗꓪ ꓥ ꓟꓲ ꓕꓱ ꓡꓱ ꓥꓳ꓿ ꓬꓰ-ꓢꓴ ꓠꓬ ꓣꓳ ꓟꓯꓸ ꓡꓰ ꓒ ꓠꓬꓲꓸ ꓟꓲ ꓣꓳ ꓬꓲ ꓘꓴ ꓜꓲ ꓞꓳ ꓐꓴ ꓠꓬ ꓬꓲ ꓟꓯꓸ ꓡꓰ ꓟ ꓟꓯꓸ ꓡꓰ ꓟ ꓐꓯˍ ꓟ ꓟ ꓥꓳ ꓐꓯ ꓠꓬ ꓜꓽ ꓦꓵ ꓠꓱ ꓦꓵ ꓢꓴ ꓟꓬꓽ ꓡ ꓝꓲ ꓢꓴ ꓖꓳ ꓡꓱ ꓥ ꓪ꓿ ꓠꓬꓲꓸ ꓟꓲ ꓣꓳ ꓠꓬ ꓬꓰ-ꓢꓴ ꓬꓲ ꓟꓯꓸ ꓡꓰ ꓟ ꓥ ꓕꓯ ꓠꓬ ꓬꓰ-ꓢꓴ ꓐꓱ ꓶ ꓤ ꓦꓵ ꓠꓱ ꓦꓵ ꓠꓹ ꓟ ꓟꓬꓽ ꓡ ꓠꓹ ꓟ ꓢꓯꓼ ꓕꓵꓼ ꓟꓲꓽ ꓠꓬ ꓣꓳ ꓔꓯ ꓙꓳˍ ꓡꓳ꓿ ꓖꓳ ꓡꓱ ꓥ ꓟ ꓑꓶꓸ ꓓꓴ ꓡꓯꓼ ꓫꓵ ꓦ ꓗꓪ ꓬꓲ ꓢꓶꓽ ꓓꓱꓼ ꓠꓹ ꓟ ꓟꓲ ꓪꓴ-ꓢ ꓠꓲꓹ ꓡꓶꓽ ꓥ ꓪ ꓐꓰ ꓐꓯ ꓠꓲꓹ ꓫꓵˍ ꓡꓳ꓿ ꓬꓲ ꓟꓶꓽ ꓕꓲ ꓘꓶꓽ ꓗꓪ ꓫꓵꓽ ꓟ ꓕꓲ ꓟ ꓙꓱꓹ ꓬꓲꓼ ꓙꓰ ꓢꓴ ꓔꓯ ꓬꓰ-ꓢꓴ ꓟꓽ ꓗꓹ ꓛꓲ ꓙꓳ꓿ ꓡꓴꓽ ꓘꓹ ꓕꓳ ꓶ 9 ꓕꓱ 62 ꓝꓲꓸ ꓗꓪ ꓢꓲꓹ ꓖꓴ ꓣꓴ ꓔ ꓢꓲ ꓔꓲꓸ ꓒꓳꓹ ꓡꓳꓸ ꓢꓴ ꓠꓬ ꓥꓪ ꓛꓳꓽ ꓒꓯꓹ ꓬꓰ ꓟꓽ ꓒꓵꓽꓳ ꓐꓰ ꓐꓯ ꓖꓶˍ ꓡꓳ꓿ ꓢꓲꓹ ꓖꓴ ꓣꓴ ꓔ ꓢꓲ ꓔꓲꓸ ꓒꓳꓹ ꓡꓳꓸ ꓢꓴ꓿ ꓢꓲꓹ ꓖꓴ ꓐꓯˍ ꓟ ꓠꓬ ꓤ ꓠꓱ ꓤ ꓐꓴ ꓠꓬ ꓮꓽ ꓘꓶꓹ ꓟꓽ ꓢꓷ꓾ ꓞꓳ ꓟꓳꓽ ꓐꓴ ꓠꓬ ꓮꓽ ꓘꓶꓽ ꓢꓷꓸ ꓥꓳ꓿ ꓦ ꓟꓲ ꓟꓽ ꓓꓴ ꓟ ꓢꓲꓹ ꓜꓲ ꓖꓴ ꓖꓴ꓾ ꓢꓲꓹ ꓖꓴ ꓡꓽ ꓘꓶꓽ ꓞꓳ ꓢꓲ ꓠꓲ ꓟꓽ ꓓꓴ ꓟ ꓟꓲꓸ ꓕꓯꓽ ꓢꓲ ꓗꓪ ꓠꓬꓲ ꓠꓽ ꓢꓲ ꓠꓲ ꓟꓽ ꓠ ꓔ ꓥꓳ꓿ ꓮꓸ ꓠꓬꓲ ꓮ ꓡꓲ ꓮꓸ ꓠꓬꓲ ꓔꓯ ꓟꓬ ꓡꓰ ꓕꓲ ꓛꓱꓽ ꓗꓪ ꓚꓳ ꓠ ꓔ ꓟꓲ ꓚꓳ ꓠ ꓔ ꓥꓳ꓿ ꓖꓳ ꓡꓱ ꓥ ꓟꓲ ꓗꓸ ꓠꓯꓸ ꓢꓲ ꓗꓪ ꓒꓳꓹ ꓔꓬ ꓥꓳ ꓐꓯ ꓢꓲꓹ ꓖꓴ ꓕꓱ ꓟ ꓠꓬ ꓦ ꓟꓲ ꓜ ꓔꓶꓸ ꓟꓽ ꓠ ꓐꓯˍ ꓟ ꓡꓰ ꓐꓰ ꓚꓱꓹ ꓬꓲꓼ ꓙꓰ ꓢꓴ ꓬꓰ-ꓢꓴ ꓚꓱꓹ ꓗꓪ ꓫꓱꓽ ꓔꓬ ꓟ ꓗꓪ ꓐꓰ ꓔ ꓑꓳꓸ ꓚꓱꓹ ꓬꓲꓼ ꓡ ꓢꓴ ꓗꓸ ꓠꓯꓸ ꓢꓲ ꓗꓪ ꓕꓱ ꓡꓰ ꓡ ꓢꓴ ꓚꓱꓹ ꓬꓲꓼ ꓡ ꓢꓴ ꓔꓯ ꓠꓬ ꓬꓰ-ꓢꓴ ꓬꓲ ꓟꓽ ꓗꓹ ꓛꓲ ꓟꓽ ꓘꓳ ꓣꓴ꓿ ꓖꓳ ꓡꓱ ꓥ ꓟ ꓑꓶꓸ ꓓꓴ 2 ꓕꓲ-ꓟꓳ-ꓕꓲ-ꓪꓴ ꓕꓳ ꓶ 4 ꓕꓱ 7 ꓝꓲ ꓠꓯꓸꓼ ꓗꓪ ꓒꓳ-ꓡꓳ ꓡꓰ ꓐꓯ ꓖꓶ ꓡ ꓕꓯ ꓒꓳ-ꓡꓳ ꓫꓵꓻ ꓘꓶꓽ ꓗꓪ ꓛꓲ ꓡ ꓟꓳꓽ ꓖꓶ ꓟꓳꓽ ꓡ ꓢꓲ ꓠꓲ ꓬꓲ ꓥ ꓟꓲ ꓶꓼ ꓓꓳ ꓫꓱꓹ ꓓꓳ ꓟꓬꓹ ꓛꓲ ꓢꓯꓼ ꓕꓵꓼ ꓗꓷ ꓢꓲ ꓟꓶꓽ ꓗꓪ ꓛꓲ ꓡ ꓕꓯ 2 ꓕꓲ-ꓟꓳ-ꓕꓲ-ꓪꓴ ꓐꓳ ꓖꓶ ꓡ ꓟ ꓦꓬꓼ ꓠꓬꓲ ꓠꓯꓸꓼ ꓗꓪ ꓮ ꓟꓶ ꓠꓬ ꓥꓪ ꓠꓬ ꓥꓪ ꓙ ꓖꓴ ꓠꓬ ꓥꓪ ꓔꓷꓹ ꓡꓳ ꓣꓳ ꓙꓲˍ ꓟ ꓟꓯꓼ ꓘꓶꓽ ꓗꓪˍ ꓟꓲ ꓥꓪ ꓓꓶꓽ ꓧꓪ ꓡꓰꓳ꓿ ꓮ ꓟꓶ ꓗꓳꓸ ꓑꓳꓸ ꓠꓬ ꓥꓪ ꓐꓱ ꓶ ꓢꓲ ꓒꓽ ꓡꓰ ꓝꓰꓺ ꓔ ꓟ ꓪꓴꓸ ꓛꓴꓽ ꓔꓯ ꓦꓴ ꓠꓬꓹ ꓓꓴˍ ꓓꓰꓽ ꓥ ꓪ ꓐꓰ ꓒꓳ-ꓡꓳ ꓕꓱ ꓡꓱ ꓐꓯ ꓓꓳ ꓡ꓿ ꓟꓲ ꓠꓯ ꓗꓪ ꓠꓬ ꓪꓴꓽ ꓘꓶꓻ ꓠꓽ ꓓꓴ ꓬꓲ ꓚꓱꓹ ꓟꓽ ꓙꓳ꓿ ꓟꓲꓸ ꓕꓯ ꓡꓰ ꓙꓰ ꓟꓲꓸ ꓕꓯ ꓡꓰ ꓙꓰ ꓗꓸ ꓠꓯꓸ ꓢꓲ ꓗꓪ ꓚꓱꓹ ꓬꓲꓼ ꓡ ꓓꓴ ꓚꓱꓹ ꓬꓲꓼ ꓡ ꓢꓴ ꓔꓯ ꓠꓬ ꓢꓲ ꓒꓽ ꓟꓽ ꓗꓹ ꓛꓲ꓿ ꓟꓲꓽ ꓕꓯ ꓡꓰ ꓑꓵꓺ ꓖꓬ ꓟ ꓔꓯ ꓡꓰ ꓗꓹ ꓛꓲˍ ꓡꓳ ꓐꓰ ꓢꓯꓼ ꓖꓶ ꓠꓲꓹ ꓫꓵˍ ꓡꓳ꓿ ꓠꓬꓲꓸ ꓟꓲ ꓟꓶꓽ ꓘꓶꓽ ꓜꓲꓼ ꓓꓴ ꓙꓵꓹ ꓕꓱ ꓟ ꓠꓯꓸꓼ ꓗꓪ ꓬꓰ-ꓢꓴ ꓣꓳˍ ꓐꓰ ꓪꓽ ꓠꓲꓹ ꓟꓽ ꓫꓵˍ ꓟ ꓬꓰ-ꓢꓴˍ ꓐꓰ ꓣꓳ ꓧꓳꓹ ꓡꓰ ꓟꓽ ꓓ ꓟ ꓠꓲꓹ ꓟ ꓓꓵꓽ ꓙ ꓚꓱꓹ ꓕꓱ ꓟ ꓠꓬ ꓓꓵꓽ ꓙ ꓒꓳꓹ ꓬꓲꓼ ꓡ ꓟꓽ ꓗꓴꓸ ꓢꓴ ꓟꓽ ꓓꓵꓽ ꓙ ꓒꓳꓹ ꓬꓲꓼ ꓡ ꓢꓴ ꓔꓯ ꓬꓰ-ꓢꓴ ꓪꓽ ꓠꓲꓹ ꓟꓽ ꓫꓵ꓿ ꓠꓲꓹ ꓟ ꓠꓬꓲꓽ ꓔꓱꓹ ꓣꓱꓽ ꓢꓴ ꓔꓯ ꓬꓰ-ꓢꓴ ꓪꓽ ꓠꓲꓹ ꓟꓽ ꓫꓵ꓿ ꓪꓴ-ꓢ ꓐꓯ ꓘꓶ ꓔꓯ ꓣꓴ ꓩꓴ ꓔ ꓩꓴ ꓬꓰ-ꓢꓴ ꓔꓯ ꓬꓰ-ꓢꓴ ꓟꓽ ꓗꓹ ꓛꓲ꓿ ꓙꓵꓽ ꓪ ꓣꓱꓽ ꓢꓴ ꓔꓯˍ ꓟꓲ ꓬꓰ-ꓢꓴ ꓟꓽ ꓗꓹ ꓛꓲ꓿ ꓢꓴ ꓔꓯ ꓡꓰ ꓢꓴ ꓔꓯ ꓡꓰ ꓕꓱ ꓡꓱ ꓝꓲ ꓢꓴ ꓔꓯ ꓬꓰ-ꓢꓴ ꓟꓽ ꓗꓹ ꓛꓲ꓿ ꓟꓬꓱ ꓓꓳꓽ ꓧꓪ ꓢꓴ ꓔꓯˍ ꓟꓲ ꓬꓰ-ꓢꓴ ꓟꓽ ꓗꓹ ꓛꓲ꓿ ꓬꓲ ꓢꓶꓽ ꓟꓽ ꓓꓱꓼ ꓟ ꓔꓯˍ ꓟꓲ ꓬꓰ-ꓢꓴ ꓟꓽ ꓗꓹ ꓛꓲ꓿ ꓚꓱꓹ ꓬꓲꓼ ꓙꓰ ꓢꓴ ꓗꓸ ꓠꓯꓸ ꓢꓲ ꓗꓪ ꓚꓱꓹ ꓬꓲꓼ ꓙꓰ ꓢꓴ ꓔꓯˍ ꓟꓲ ꓢꓲ ꓒꓽ ꓟꓽ ꓗꓹ ꓛꓲ꓿ ꓣꓳ ꓠꓬ ꓢꓲ ꓒꓽ ꓟꓽ ꓗꓹ ꓛꓲˍ ꓟ ꓟꓲꓽ ꓗꓪ ꓡꓳ ꓩꓴ ꓢꓲ ꓠꓬꓲ ꓣꓳ ꓠꓬ ꓢꓲ ꓒꓽ ꓠꓲꓹ ꓒꓴˍ ꓟ ꓚꓱꓹ ꓗꓪ ꓫꓱꓽ ꓓꓯ ꓙꓰ ꓡꓯ꓿ ꓕꓲ ꓠꓬꓲ ꓗꓸ ꓠꓯꓸ ꓕꓲ ꓠꓬꓲ ꓦ ꓗꓪ ꓪꓴꓽ ꓓꓯ ꓟꓴ ꓓꓯ ꓡ ꓢꓲ ꓬꓰ-ꓢꓴˍ ꓐꓰ ꓙꓻ ꓡꓯꓽ ꓘꓳˍ ꓟ ꓗꓪ ꓬꓰ-ꓢꓴ ꓔꓯ ꓠꓲꓹ ꓠꓵˍ ꓟ ꓗꓪ ꓪ ꓜꓲ ꓪꓴꓽ ꓓꓯ ꓡ ꓢꓴ ꓪꓴ-ꓢ ꓤ ꓠꓱ ꓐꓴ ꓬꓰ ꓡꓯ ꓐꓰ ꓢꓯꓼ ꓖꓶ ꓙꓻ ꓡꓯꓽ ꓘꓳ ꓠꓲꓹ ꓫꓵˍ ꓟ ꓟꓸ ꓟꓲ ꓠꓬ ꓕꓱ ꓗꓪ ꓛꓲ ꓥ ꓪ꓿